ꓡꓴꓽ ꓘꓹ 22 ꓕꓱ 19 ꓝꓲꓸ ꓗꓪ ꓕꓱ ꓡꓱ ꓐꓳ ꓔ ꓡꓳ꓿ 22 ꓕꓱ 19 ꓝꓲꓸ ꓖꓳ ꓗꓸ ꓠꓯꓸ ꓬꓰ-ꓢꓴ ꓠꓬ ꓑ ꓑ ꓣꓴ ꓢꓲ ꓫꓸ ꓟꓴ ꓗꓷ ꓠꓬ ꓦꓶꓹ ꓢꓲ ꓬꓲ ꓪꓽ ꓔꓯ ꓖꓶ ꓢꓲ ꓠꓬꓲ ꓕꓱ ꓟ ꓠꓴ ꓪꓽ ꓐꓱ ꓶ ꓖꓶ ꓗꓷ ꓟ ꓥꓪ ꓖꓳ ꓓꓱ ꓥ ꓡꓳ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯˍ ꓡꓳ꓿ ꓢꓲ ꓒꓽ ꓘꓶꓽ ꓫꓵꓽ ꓑ ꓑ ꓡꓴ ꓗꓶꓸ ꓘꓳ ꓣꓴˍ ꓕꓯ ꓬꓰ-ꓢꓴ ꓔꓯ ꓓꓵꓽ ꓙꓽ ꓛꓲ ꓢꓲ ꓠꓲ ꓣꓴ ꓤ ꓐꓰ ꓣꓳ ꓔꓯ ꓕꓱ ꓡꓱ ꓐꓯ ꓡ ꓐꓷ ꓥ ꓡꓳ꓿ ꓣꓳ ꓟꓴꓽ ꓖꓪ ꓖꓪ ꓗꓷ ꓟ ꓡꓰ ꓐꓰ ꓥꓳ꓿ ꓒꓲ-ꓡ ꓟꓲꓽ ꓙꓬ ꓗꓪ ꓫꓵꓽ ꓪꓴꓻ ꓓꓽ ꓟ ꓢꓯꓼ ꓟꓬ ꓣꓴ ꓧꓪꓹ ꓕꓲ ꓕꓳ ꓟ ꓗꓪ ꓬꓰ-ꓢꓴ ꓔꓯ ꓕꓱ ꓙ ꓢꓴ ꓕꓲ ꓣꓳ ꓖꓶ ꓟꓽ ꓙꓳ꓾ ꓛꓳ ꓙ ꓢꓴ ꓖꓶ ꓟꓽ ꓙꓳ ꓐꓯˍ ꓟ ꓔꓯ ꓣꓳ ꓚꓵꓸ ꓠ ꓔ ꓡꓳ꓿ ꓕꓱ ꓟ ꓠꓬ ꓠꓴ ꓑꓶꓸ ꓓꓴ ꓥꓪ ꓑꓶꓸ ꓓꓴ ꓬꓰ-ꓢꓴ ꓠꓬ ꓬꓲ ꓕꓲ ꓟ ꓔꓶꓸ ꓢꓴ ꓠꓲ ꓖꓪ ꓚꓪ ꓠꓽ ꓘꓶꓽ ꓘꓳꓼ ꓟ ꓠꓲ ꓮꓽ ꓙꓵ ꓟ ꓠꓲ ꓘꓳꓼ ꓢꓰꓼ ꓡ ꓟ ꓡꓰ ꓐꓰ ꓗꓹ ꓟ ꓕꓲ ꓛꓱꓼ ꓡꓰ ꓒꓳꓹ ꓟꓽ ꓠ꓾ ꓖꓳ ꓛꓱꓼ ꓡꓰ ꓒꓳꓹ ꓟꓽ ꓠ꓾ ꓚꓳ ꓡꓳ ꓡꓳ ꓚꓳ ꓜꓲ ꓡꓰˍ ꓟ ꓦꓬꓼ ꓠꓬꓲ ꓥ ꓡꓳ꓿ ꓬꓰ-ꓢꓴ ꓔꓯ ꓕꓱ ꓡꓱ ꓡꓯꓼ ꓐꓳ ꓔꓶꓸ ꓓꓴ ꓗꓪ ꓫꓵꓻˍ ꓟ ꓦꓬꓼ ꓠꓬꓲ ꓠꓯꓸꓼ ꓗꓪ ꓕꓱ ꓡꓱ ꓗꓹ ꓥ꓿ ꓬꓲꓼ ꓤ ꓠꓬꓲ ꓤ ꓐꓴ ꓖꓶ-ꓢꓲ-ꓟ-ꓠꓲ ꓐꓱ ꓗꓪ ꓬꓰ-ꓢꓴ ꓪꓽ ꓘꓴˍ ꓕꓯ ꓢ ꓘꓪ ꓪꓽ ꓘꓴ ꓪ꓿ ꓟ-ꓕꓲ 26 ꓕꓱ 44 ꓝꓲꓸ ꓗꓪ ꓡꓳꓸ ꓠꓬ ꓕꓯ ꓚꓲꓸ ꓬꓲꓼ ꓠꓬ ꓟꓶꓽ ꓦ ꓦ ꓜꓳꓽ ꓜꓯꓻ ꓪ ꓡꓰ ꓫꓴꓽ ꓤ ꓫꓴꓽ ꓮꓸ ꓙꓬ ꓬꓲ ꓚꓱꓹ ꓫꓵꓸ ꓩꓴ ꓡ ꓪ ꓡꓰ ꓒ ꓡ ꓪ꓿ ꓬꓲ ꓥ ꓟꓬꓽ ꓘꓶꓹ ꓪꓴꓽ ꓧꓶ ꓬꓲ ꓖꓶ ꓟ-ꓡꓲ ꓧꓪꓽ ꓟ ꓟ-ꓡꓲ ꓠꓳꓸ ꓠꓳꓽ ꓟ ꓛꓲ ꓮꓽ ꓦ ꓝꓲꓸ ꓠꓲ ꓪꓴꓽ ꓡ ꓟ ꓑꓶꓸ ꓓꓴ ꓣꓳꓽ ꓡꓰ ꓞꓳ ꓤ ꓣꓳꓽ ꓓꓵꓽ ꓙ ꓚꓱꓹ ꓮꓽ ꓙꓵ ꓟ ꓬꓲ ꓠꓯꓸꓼ ꓗꓪ ꓐꓲ ꓜꓲꓼ ꓫꓵꓽ ꓥꓳ꓿ ꓕꓱ ꓡꓱ ꓐꓲ ꓜꓲꓼˍ ꓟ ꓑꓶꓸ ꓓꓴ ꓠꓻ ꓫꓸ ꓧꓳ ꓝꓲ ꓟ ꓕꓲ ꓫꓵꓻ ꓟ ꓠꓲ ꓕꓱ ꓡꓱ ꓗꓯꓸ ꓡ ꓕꓽ ꓮ ꓠꓬꓲ ꓠꓻ ꓓꓴ ꓟ ꓬꓲ ꓢꓲ ꓡꓯꓼ ꓐꓳ ꓔꓶꓸ ꓓꓴ ꓗꓪ ꓮ ꓡꓲ ꓥꓳ ꓩꓴ ꓡ ꓓꓴ ꓟ ꓮꓽ ꓙꓵ ꓟ ꓬꓲ ꓢꓲ ꓛꓴꓽ ꓠꓽ ꓦꓴ ꓮꓽ ꓙꓵ ꓟ ꓦꓴ ꓡ ꓕꓯ ꓕꓲ ꓕꓶꓻ ꓟ ꓠꓬ ꓗꓯꓸ ꓡ ꓓꓴ ꓟ ꓮꓽ ꓙꓵ ꓟ ꓬꓲ ꓠꓽ ꓟꓽ ꓗꓯꓸ ꓡ ꓧꓶꓸ ꓕꓯ ꓡꓰ ꓟꓳꓻ ꓢꓷꓸ ꓦ ꓖꓴ ꓪ꓿ ꓖꓳ ꓡꓱ ꓥ ꓟ ꓑꓶꓸ ꓓꓴ ꓖꓶ-ꓢꓲ-ꓟ-ꓠꓲ ꓐꓱ ꓗꓪ ꓢ ꓧꓪꓹ ꓪꓽ ꓘꓴˍ ꓕꓯ ꓮ ꓠꓯ ꓕꓱ ꓟ ꓔꓯ ꓟꓽ ꓓ ꓠ ꓔ ꓪꓽ ꓡꓰ ꓔꓲ ꓔ ꓥ ꓐꓯ ꓢꓲ ꓠꓲ ꓢ ꓧꓪꓹ ꓪꓽ ꓘꓴ ꓓꓴ ꓟ ꓥꓳ꓿ ꓖꓳ ꓡꓱ ꓥ ꓟꓲ ꓬꓰ-ꓢꓴ ꓙꓲ-ꓢꓴ ꓠꓬ ꓣꓳ ꓐꓱ ꓶ ꓡꓯꓼ ꓐꓳ ꓔꓶꓸ ꓓꓴ ꓗꓪ ꓫꓵꓻ ꓠꓹ ꓟ ꓐꓱ ꓶ ꓝꓲ ꓩꓴ ꓡ ꓡꓻ ꓟ ꓑꓶꓸ ꓓꓴ ꓟꓽ ꓬꓰ ꓟꓽ ꓓ ꓪ ꓫꓵ ꓥꓳ꓿ ꓖꓳ ꓡꓱ ꓠꓬꓲ ꓐꓹ ꓐ ꓠꓴ ꓠꓲꓹ ꓡꓶꓽ ꓒꓬꓱꓼ ꓡ ꓝꓲ ꓐꓯ ꓕꓯ ꓡꓯꓼ ꓐꓳ ꓔꓶꓸ ꓓꓴ ꓗꓪ ꓫꓵꓻ ꓠ ꓗꓷ ꓡꓰˍ ꓟ ꓥ ꓪ꓿ ꓔꓲ ꓗꓪ ꓬꓰ-ꓢꓴ ꓔꓯ ꓛꓳ ꓢꓴ ꓢꓴ ꓐꓴ ꓥ ꓟꓲ ꓬꓲ ꓔꓯ ꓕꓲ ꓣꓳ ꓡꓰ ꓛꓳ ꓠꓲꓹ ꓟꓽ ꓫꓬ꓿ ꓮ ꓡꓲꓳ ꓐꓯ ꓠꓬ ꓟ-ꓘꓳ 14 ꓕꓱ 66 ꓝꓲꓸ ꓗꓪ꓾ ꓟ-ꓘꓳ 14 ꓕꓱ 66 ꓝꓲꓸ ꓗꓪ ꓠꓬ ꓬꓲ ꓪꓽ ꓮꓽ ꓙꓵ ꓠꓬ ꓧꓹ ꓒꓬꓱ ꓙꓰ ꓖꓴ ꓙꓳ꓿ ꓮ ꓡꓲ ꓟꓽ ꓬꓰ ꓕꓲ ꓢ ꓘꓳꓼ ꓖꓼ ꓡꓯꓼ ꓖꓼ ꓙꓲ ꓛꓳ ꓪꓽ ꓧꓪ ꓓꓴ ꓟ ꓕꓲ ꓟ ꓡꓰ ꓟꓽ ꓖꓼ ꓡꓺꓳ ꓙꓳ꓿ ꓮ ꓕꓯ ꓠꓬ ꓖꓳ ꓗꓪ ꓜꓲꓽ ꓞꓹ ꓢꓴ ꓐꓴ ꓠꓬ ꓟ-ꓘꓳ 15 ꓕꓱ 16 ꓝꓲꓸ ꓗꓪ ꓒꓲ-ꓡ ꓟꓯꓼ ꓜꓴ ꓐꓴ ꓕꓲ ꓜꓴ ꓟ ꓜꓲꓼ ꓡ ꓢꓲ ꓠꓲ ꓐꓽ ꓚ ꓫꓱꓽ ꓢꓴ ꓫꓱꓽ ꓟꓶꓽ ꓶꓻ ꓔꓲꓸ ꓧꓳꓽ ꓢꓴ ꓔꓲꓸ ꓧꓳꓽ ꓪ ꓔꓲꓸ ꓫꓵꓽ ꓙꓽ ꓥꓳꓽ ꓟ ꓥꓳꓽ ꓐꓯ ꓢꓲ ꓠꓲ ꓬꓲꓻ ꓑ ꓒꓴꓽ ꓓ ꓟ ꓬꓲ ꓔꓯ ꓔꓯꓹ ꓠꓬꓹ ꓢꓲ ꓕꓱ ꓪ ꓔꓲꓸ ꓙꓵꓽ ꓪꓴꓸ ꓛꓴꓽ ꓟ ꓥꓳꓽ ꓐꓯ ꓢꓲ ꓠꓲ ꓛꓴꓽ ꓠꓽ ꓦꓴ ꓟ ꓦꓴ ꓩꓴ ꓡ꓿ ꓮ ꓕꓯ ꓙꓳ ꓫꓸ ꓝꓲꓸ ꓠꓲ ꓗꓪ ꓠꓴ ꓠꓽ ꓬꓴ-ꓔ ꓡ ꓞꓳ ꓪ ꓔꓲꓸ ꓥꓳ ꓫꓬ ꓠꓲ ꓪꓴꓸ ꓓꓯꓹ ꓪꓴꓸ ꓓꓵ ꓕꓵꓼ ꓠꓲ ꓪ ꓔꓲꓸ ꓜꓶꓻ ꓙꓳ ꓟꓯꓻ ꓙꓳ ꓝꓲ ꓐꓯ ꓠꓴ ꓠꓲꓹ ꓟ ꓗꓲꓼ ꓥꓳ꓾ ꓫꓸ ꓝꓲꓸ ꓫꓸ ꓔꓳ ꓥꓳ꓿ ꓮ ꓡꓲ ꓬꓲꓼ ꓗ ꓠꓬ ꓕꓱ ꓡꓱ ꓟꓬꓹ ꓫꓵꓽ ꓗꓪ ꓘꓶꓻ ꓙ ꓟ ꓐꓯ ꓖꓴ ꓟꓽ ꓓ꓿ ꓠꓴ ꓔꓯ ꓓꓶꓽ ꓢꓴ ꓠꓴ ꓠꓽ ꓟꓷꓽ ꓠꓷꓹ ꓝꓸ ꓒ ꓐꓱ ꓫꓵꓽ ꓠꓲ ꓠꓴ ꓔꓯ ꓓꓶꓽ ꓢꓴ ꓮ ꓡꓲ ꓟ ꓥ ꓝꓸ ꓠꓬ ꓠꓴ ꓜꓽ ꓠꓬ ꓐꓯ ꓓꓴ ꓟ ꓬꓲ ꓫꓵꓹ ꓙꓵꓽ ꓕꓱ ꓡꓱ ꓐꓯ ꓠꓬ ꓪ꓿ ꓖꓳ ꓟ ꓜꓽ ꓟꓶ ꓠꓬꓲ ꓠꓯꓸꓼ ꓗꓪ ꓒꓲ-ꓕꓱ ꓕꓲ ꓟ ꓟ ꓘꓳꓽ ꓠ ꓥ ꓠꓽ ꓫꓵꓻ ꓖꓶ ꓫꓵꓻ ꓢꓯꓸ ꓖꓶ ꓢꓯꓸ ꓛꓳˍ ꓥꓳ ꓐꓯ ꓢꓲ ꓡꓻ ꓓꓴ ꓟ ꓠꓽ ꓠꓲ ꓘꓶꓻ ꓬꓯꓼ ꓒ ꓡꓽ ꓙꓳ ꓓꓰ ꓗꓪ ꓢꓲ ꓛꓲ ꓡ ꓢꓲ ꓠꓲ ꓟꓽ ꓢꓷꓸ ꓤ ꓟꓽ ꓢꓷꓸ ꓢ ꓧꓪꓽ ꓓꓰ ꓐꓯ ꓗꓹ ꓠꓬ ꓢꓲ ꓬꓰ-ꓢꓴ ꓔꓯ ꓥꓪ ꓮ ꓡꓲ ꓢꓷꓸ ꓢꓲ ꓮ ꓡꓲ ꓢꓷꓸ ꓐ ꓡ ꓢꓲ ꓥꓪ ꓡ ꓟꓽ ꓥ꓾ ꓟꓽ ꓥ ꓐꓳ ꓠꓴ ꓠꓽ ꓖ-ꓡꓲ-ꓡꓲ ꓢꓴ ꓥꓳ ꓐꓯ ꓖꓶ ꓪꓴꓸ ꓫꓵꓽ ꓥ ꓮꓸ ꓫꓵ ꓠꓴ ꓮꓸ ꓫꓵ ꓐꓯ ꓡꓰ ꓥ ꓠꓴ ꓟꓽ ꓢꓷꓸ ꓐꓯ ꓠꓴ ꓟ ꓬꓰ-ꓢꓴ ꓠꓽ ꓬꓲ ꓕꓲ ꓟ ꓔꓵꓸ ꓔ ꓟ ꓕꓯꓽ ꓢ ꓕꓲ ꓣꓳ ꓤ ꓖꓼ ꓡ ꓢꓴ ꓟ ꓖꓶ ꓠꓲ ꓒꓲ-ꓕꓱ ꓖꓶ ꓠꓲ ꓕꓲ ꓫꓵꓽ ꓟꓽ ꓥ ꓢꓲ ꓔ ꓪ ꓙꓳ꓿ ꓮ ꓡꓲ ꓗꓷ ꓡꓰ ꓟ ꓤ ꓟꓶ ꓠꓬꓲ ꓠꓯꓸꓼ ꓗꓪ ꓕꓱ ꓟ ꓠꓬ ꓣꓳ ꓝꓴꓲ ꓑꓶꓸ ꓓꓴ ꓣꓳ ꓛꓬꓻ ꓖꓴ ꓑꓶꓸ ꓓꓴ ꓬꓲ ꓣꓳ ꓐꓱ ꓶ ꓟꓯꓻ ꓙ ꓔꓬ ꓟ ꓥ ꓪ꓿ ꓖꓳ ꓟ ꓕꓯꓽ ꓢꓲ ꓗꓪ ꓟ-ꓕꓲ 27 ꓕꓱ 45꓾ 46 ꓝꓲꓸ ꓗꓪ ꓪꓴ-ꓢ ꓕꓲ ꓟ ꓟ ꓘꓳꓽ ꓠꓹ ꓟꓲ ꓗꓳꓸ ꓑꓳꓸ ꓢꓲ ꓒꓳꓽ ꓖꓰ ꓪ꓿ ꓠꓯ ꓞꓲꓹ ꓠꓯ ꓕꓳꓽ ꓟ ꓠꓬ 12 ꓙꓵꓹ ꓗꓪ ꓐꓰ ꓟꓶꓽ ꓘꓶꓽ ꓢ ꓙꓵꓹ ꓗꓪ ꓛꓲ ꓪꓴ-ꓢ ꓖꓶ ꓟꓽ ꓟꓳꓻ ꓦꓲ ꓪ꓿ ꓥꓪ ꓐꓹ ꓐꓽꓳ ꓮꓸ ꓫꓵ ꓪꓴꓸ ꓠꓬꓲ ꓥꓪ ꓔꓯ ꓒꓲꓹ ꓗꓸ ꓡ꓿ ꓬꓲꓻ-ꓡꓲ ꓬꓲꓻ-ꓡꓲ ꓡ ꓟ ꓢ ꓐ ꓕ ꓠꓲ ꓘꓴ ꓠ ꓗꓷ ꓡꓰ ꓪ꓿ ꓮ ꓡꓲ ꓔ ꓛꓳꓽ ꓒꓯꓹ ꓡꓰ ꓟꓽ ꓟꓳꓻ ꓦꓲ ꓖꓴ꓾ ꓚꓳ ꓢꓴ ꓢꓴ ꓡꓰ ꓟꓽ ꓟꓳꓻ ꓦꓲ ꓖꓴ꓾ ꓮꓽ ꓙꓵ ꓢꓴ ꓠꓬ ꓣꓳ ꓔꓯ ꓓꓰ ꓘꓶꓻ ꓙꓵ ꓟꓽ ꓒꓵꓽ ꓟꓽ ꓚ ꓥꓪ ꓓꓰ ꓐꓯ ꓗꓹ ꓠꓬ ꓕꓱ ꓡꓱ ꓔ ꓟ ꓓꓯꓽ ꓢꓲ ꓗꓪ ꓒꓲ-ꓕꓱ ꓕꓲ ꓟ ꓤ ꓖꓼ ꓡ ꓡꓰ ꓟꓽ ꓥ ꓙꓳ ꓟꓽ ꓥ ꓙꓳ ꓐꓯ ꓗꓹ ꓠꓬ ꓪꓴ-ꓢ ꓕꓲ ꓟ ꓟ ꓪꓰ ꓡꓰ ꓡꓯꓼ ꓟꓲ ꓢꓲ ꓡꓽ ꓬꓲ ꓪ꓿ ꓮ ꓡꓲ ꓬꓰ ꓟꓽ ꓠ ꓠꓯ ꓞꓲꓹ ꓠꓯ ꓕꓳ ꓬꓲ ꓕꓲ ꓟ ꓔꓱꓸ ꓒꓬꓱꓼ ꓡꓳ ꓣꓳ ꓝꓴꓲ ꓟꓯꓻ ꓟ ꓑꓶꓸ ꓓꓴ ꓕꓱ ꓡꓱ ꓗꓷ ꓡ ꓥ ꓙꓳ꓿ ꓖꓳ ꓟ ꓕꓯꓽ ꓢꓲ ꓗꓪ ꓪꓴꓸ ꓜꓲ ꓡꓰ ꓟ ꓠꓬ ꓫꓵꓻ ꓛꓳꓽ ꓒꓯꓹ ꓟ ꓠꓲ ꓕꓲ ꓘꓳ ꓟꓸ ꓝꓴ ꓗꓽ ꓓ ꓓꓴ ꓟ ꓦꓬꓼ ꓟꓽ ꓙꓳ ꓢꓲ ꓬꓲ ꓪꓽ ꓢ ꓣꓳ ꓟ ꓕꓲ ꓗꓪ ꓕꓲ ꓕꓯꓽ ꓠꓬꓹ ꓓ ꓠꓴ ꓪꓴ-ꓢ ꓬꓰ ꓐꓲ ꓥ ꓢꓲ ꓟꓬ ꓙꓳ꓿ ꓠꓴ ꓪꓴ-ꓢ ꓬꓰ ꓐꓲ ꓥ ꓔ ꓣꓳ ꓢ ꓣꓳ ꓟ ꓖꓶ ꓕꓲ ꓡꓬꓸ ꓕꓽ ꓫꓸ ꓙꓵ ꓗꓹ ꓠꓬꓲ ꓡꓰ ꓚꓬꓴ ꓕꓲ ꓞꓰꓻ ꓢꓲ ꓬꓲ ꓪꓽ ꓜꓴ ꓦꓲ ꓠ ꓓꓵꓽ ꓙ ꓟꓶ ꓠ ꓬꓲ ꓡꓰ ꓠꓴ ꓮꓸ ꓫꓵ ꓠꓲ ꓕꓲ ꓫꓸ ꓙꓵ ꓓꓳ ꓡ ꓪ ꓐꓯ ꓓꓴ ꓟ ꓬꓰ-ꓢꓴ ꓔꓯ ꓟꓽ ꓒꓵꓽ ꓟꓽ ꓚ ꓥꓳ ꓕꓱ ꓡꓱ ꓐꓯ ꓠꓬ ꓪ꓿ ꓗꓷ ꓫꓵꓻ ꓛꓳꓽ ꓒꓯꓹ ꓟ ꓘꓴꓽ ꓠ ꓗꓷ ꓠꓴ ꓗꓷ ꓫꓵꓻ ꓓꓴ ꓣꓳ ꓡꓰ ꓮꓸ ꓫꓵ ꓕꓲ ꓗꓪ ꓔꓬ ꓔꓳꓹ ꓛꓲ ꓪꓴꓸ ꓡꓰ ꓠꓬꓲ ꓫꓵꓻ ꓛꓳꓽ ꓒꓯꓹ ꓡꓰ ꓔꓳꓹ ꓡ ꓛꓳꓽ ꓒꓯꓹ ꓐꓴ ꓡꓰ ꓧꓹ ꓙꓰ ꓖꓴ ꓪꓴ-ꓢ ꓡꓰ ꓒꓬꓱꓽ ꓒꓶꓻ ꓗꓷ ꓕꓱ ꓟ ꓟꓽ ꓑꓶꓸ ꓓꓴ ꓣꓳ ꓛꓬꓻ ꓖꓴ ꓑꓶꓸ ꓓꓴ ꓣꓳ ꓥꓳꓽ ꓖꓴ ꓑꓶꓸ ꓓꓴ ꓠꓴ ꓪꓽ ꓐꓰ ꓥꓪ ꓔꓯ ꓠꓲꓹ ꓠꓵ ꓢꓲ ꓕꓲ ꓠꓬ ꓛꓲ ꓶꓻ ꓡꓲꓽ ꓟꓯꓻ ꓠ ꓗꓷ ꓡꓰ ꓟ ꓪꓴꓸ ꓗꓪ ꓪꓴ-ꓢ ꓒꓬꓱꓽ ꓒꓳꓹ ꓡꓰ ꓢꓲ ꓠꓯ ꓞꓲꓹ ꓠꓯ ꓕꓳ ꓗꓷ ꓡꓰ ꓕꓲ ꓑ ꓟ ꓬꓰ-ꓢꓴ ꓟꓯꓻ ꓟ ꓶꓻ ꓡꓲꓽ ꓟ ꓬꓲ ꓗꓲꓸ ꓡꓳ ꓞꓰꓻ ꓬꓲ ꓚꓵ ꓚꓵ ꓠꓬ ꓚꓵ ꓥꓳ ꓐꓯ ꓠꓬ ꓮ ꓠꓬꓲ ꓟꓶꓽ ꓚꓵ ꓬꓰ-ꓢꓴ ꓔꓯ ꓠꓬꓲꓸ ꓕ ꓩ ꓟ ꓠꓴ ꓓꓵꓽ ꓙꓽ ꓖꓴ ꓟꓽ ꓓ꓿ ꓕꓱ ꓟ ꓠꓬ ꓟꓴꓽ ꓗꓪ ꓛꓲ ꓤ ꓢꓲ ꓠꓲ ꓪꓴꓸ ꓗꓪ ꓛꓲ ꓤ ꓡ ꓡ ꓙꓽ ꓜꓲꓼ ꓡꓯꓹ ꓟꓽ ꓢꓷ꓿ ꓮ ꓟꓬ ꓟꓶꓽ ꓗꓲꓸ ꓡꓳꓸ ꓛꓲ ꓬꓰ-ꓢꓴ ꓔꓯ ꓚꓵ ꓚꓵ ꓢꓶꓽ ꓠꓬꓲꓸ ꓠꓲ ꓠꓬꓲ ꓮꓸ ꓫꓵ ꓠꓬꓲꓸ ꓠꓲ ꓠꓬꓲ ꓠꓬꓲ ꓕꓲ ꓩ ꓓꓴ ꓟ ꓠꓴ ꓐꓰ ꓥꓪ ꓝꓴꓲ ꓑꓶꓸ ꓓꓴ ꓢꓯꓼ ꓟꓬ ꓔꓶ ꓔꓶ ꓖꓶ ꓐꓯ ꓟꓽ ꓠ ꓪ꓿ ꓪꓴꓸ ꓠꓬꓲ ꓗꓪ ꓛꓲ ꓮꓽ ꓙꓵ ꓡꓱꓸꓼ ꓟ ꓕꓱ ꓠꓬ ꓶꓻ ꓡꓰ ꓟ ꓒꓲ-ꓡ ꓟꓲꓽ ꓙꓬ ꓗꓪ ꓬꓰ-ꓢꓴ ꓔꓯ ꓛꓳ ꓙ ꓢꓴ ꓕꓱ ꓙ ꓢꓴ ꓮꓽ ꓟ ꓡꓰ ꓟꓽ ꓙꓳ꓿ ꓬꓲ ꓕꓱ ꓟ ꓔꓴ ꓗꓷ ꓡꓰꓳ꓿ ꓖꓳ ꓡꓱ ꓥ ꓟꓲ ꓠꓬꓲ ꓟꓲ ꓠꓴ ꓡꓰ ꓠꓴ ꓥꓪ ꓣꓳ ꓔꓯ ꓕꓲ ꓠꓬ ꓛꓲ ꓠꓵ ꓠꓲꓹ ꓙꓳ ꓢꓴ ꓡꓰ ꓬꓰ ꓔ ꓟ ꓘꓶꓽ ꓫꓵꓽ ꓥ꓿ ꓕꓳ ꓟ ꓠꓽ ꓠꓲ ꓠꓴ ꓥꓪ ꓔꓯ ꓠꓲꓹ ꓠꓵ ꓢꓲ ꓥꓪ ꓘꓶꓽ ꓫꓵꓽ ꓬꓰ ꓟ ꓔꓯ ꓠꓴ ꓒꓵꓽ ꓛꓳ ꓠꓬ ꓥꓪ ꓐꓰ ꓕꓲ ꓡꓰ ꓮ ꓕꓯ ꓥ ꓟꓲ ꓕꓲ ꓞꓲꓼ ꓕꓲ ꓑ ꓫꓳꓹ ꓩꓴ ꓓꓴ ꓥꓳ꓿ ꓢꓯꓼ ꓟꓬ ꓝꓸ ꓟꓶ ꓐꓯ ꓟ ꓠꓽ ꓪꓴ-ꓢ ꓐꓰ ꓫꓳꓹ ꓡꓰ ꓟ ꓔꓯ ꓐꓯ ꓔꓱꓹ ꓫꓵꓽ ꓥꓳ꓿ ꓢꓯꓼ ꓟꓬ ꓟꓽ ꓝꓸ ꓟꓶ ꓐꓯˍ ꓟ ꓠꓬ ꓮꓸ ꓔꓳꓸ ꓐꓰ ꓫꓳꓹ ꓡꓰˍ ꓟ ꓔꓯ ꓐꓯ ꓔꓬ ꓥꓳ꓿ ꓕꓱ ꓡꓱ ꓐꓯ ꓠꓹ ꓥꓳ꓿ ꓠꓲꓹ ꓐꓯ ꓠꓬ ꓮꓸ ꓫꓵ ꓐꓯ ꓓꓴ ꓟꓽ ꓙꓳ ꓪ꓿ ꓕꓱ ꓡꓱ ꓔ ꓟ ꓑꓶꓸ ꓓꓴ ꓬꓰ-ꓢꓴ ꓠꓬ ꓬꓲ ꓐꓰ ꓫꓳꓹ ꓡꓰ ꓠꓹ ꓟ꓾ ꓬꓲ ꓐꓰ ꓕꓲ ꓧꓪꓽ ꓒꓬꓱꓼ ꓡ ꓠꓹ ꓟ꓾ ꓬꓲ ꓡꓯꓼ ꓐꓳ ꓔꓶꓸ ꓓꓴ ꓗꓪ ꓢꓯꓼ ꓟꓬ ꓖꓶ ꓗꓷ ꓟ ꓠꓬ ꓣꓳ ꓛꓬꓼ ꓖꓴ ꓑꓶꓸ ꓓꓴ ꓣꓳ ꓔꓯ ꓬꓲ ꓤ ꓠꓱ ꓒꓬꓱꓼ ꓡ ꓠꓹ ꓟ꓾ ꓬꓲ ꓐꓰ ꓕꓲ ꓪꓺꓼ ꓔꓬ ꓠꓹ ꓟ ꓟꓲꓽ ꓓꓽ ꓟ ꓬꓰ ꓗꓷ ꓓꓴ ꓟ ꓥꓳ꓿ ꓕꓲ ꓠꓬ ꓛꓲ ꓢꓯꓼ ꓕꓵꓼ ꓢꓯꓼ ꓩꓴ ꓗꓷ ꓟ ꓶꓻ ꓡꓰ ꓟꓯꓻ ꓗꓷ ꓟ ꓣꓳ ꓚꓬꓴ ꓢꓲ ꓒꓽ ꓬꓲ ꓔꓯ ꓠꓲꓹ ꓟ ꓫꓸ ꓡꓰ ꓝꓲ ꓠꓲꓹ ꓫꓸ ꓡ꓿ ꓬꓲ ꓔꓯ ꓗꓹ ꓟꓽ ꓛꓵꓽ ꓐꓰ ꓗꓷ ꓡꓰ ꓝꓲ ꓠꓲꓹ ꓫꓸ ꓡ꓿ ꓣꓳ ꓠꓬ ꓪꓴꓸ ꓡꓰ ꓬꓰ ꓓꓴ ꓟꓽ ꓥ꓿ ꓮ ꓡꓲ ꓥ ꓟꓲ ꓢꓲ ꓒꓽ ꓠꓴ ꓡꓰ ꓥꓪ ꓠꓴ ꓔꓯ ꓕꓱ ꓘꓶꓻ ꓠꓲꓹ ꓠꓴ ꓠꓬꓲ ꓮ ꓟꓶ ꓗꓪ ꓚꓳ ꓠꓬ ꓥꓪ ꓬꓰ-ꓢꓴ ꓛꓳꓽ ꓒꓯꓹ ꓬꓰ ꓥꓳ꓿ ꓡꓳꓹ ꓬꓰ ꓗꓪ ꓛꓲ ꓖꓶ ꓬꓰ ꓓꓴ ꓥꓳ꓿ ꓮꓽ ꓢꓳ ꓣꓳ ꓟꓴꓽ ꓖꓪ ꓖꓪ ꓗꓷꓳ꓿ ꓖꓪ ꓥ ꓟ ꓑꓶꓸ ꓓꓴ ꓪꓴ-ꓢ ꓤ ꓠꓱ ꓐꓴ ꓠꓯꓸꓼ ꓗꓪ ꓠꓬ ꓢꓲ ꓒꓽ ꓔꓯ ꓠꓲꓹ ꓠꓴˍ ꓟ ꓠꓵꓻ ꓠꓲꓹ ꓗꓪ ꓐꓰ ꓬꓲ ꓘꓶꓽ ꓫꓵꓽ ꓔꓯˍ ꓟꓲ ꓣꓳ ꓤ ꓪ ꓡꓰ ꓝꓲ ꓬꓲ ꓔꓯ ꓫꓸ ꓟꓴˍ ꓟ ꓑꓶꓸ ꓓꓴ ꓞꓳ ꓙꓳˍ ꓟ ꓮꓽ ꓙꓵ ꓗꓪ ꓥ ꓟꓲ ꓪꓴ-ꓢ ꓟꓽ ꓠꓲꓹ ꓒꓴˍ ꓟ ꓚꓱꓹ ꓮꓽ ꓙꓵ ꓔꓯ ꓠꓽ ꓔ ꓢꓲ ꓪꓴ-ꓢ ꓠꓲꓹ ꓒꓴˍ ꓟ ꓠꓯꓸꓼ ꓗꓪ ꓢꓯꓸ ꓔꓬ ꓪ ꓡꓰ ꓝꓲ ꓟꓲꓽ ꓙ ꓢꓴ ꓐꓴˍ ꓟꓲ ꓡꓯꓼ ꓫꓵ ꓔꓴ ꓡ ꓓꓻ ꓪ ꓥ ꓡꓳ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓚꓲꓸ ꓛꓬ ꓔꓯ ꓚꓲꓸ ꓛꓬ ꓚꓬꓹ ꓠꓬꓲ ꓢꓲ ꓠꓲ ꓘꓶꓽ ꓫꓵꓽ ꓕꓱ ꓟ ꓟꓲ ꓜꓽ ꓠ ꓔ ꓮꓽ ꓔꓳ ꓜꓽ ꓠꓬꓲ ꓕꓲ ꓖꓼ ꓖꓶ ꓟꓽ ꓥ꓿ ꓚꓬꓹ ꓟꓽ ꓜꓳꓽ ꓡꓰ ꓕꓯ ꓘꓳ ꓡꓱ ꓕꓴ ꓢꓴˍ ꓡꓰ ꓐꓰ ꓣꓳꓽ ꓟꓲ ꓫꓸ ꓙꓵ ꓟꓶꓽ ꓙꓵ ꓓꓴ ꓔꓳꓹ ꓣꓳꓽ ꓡ ꓗꓴ꓿ ꓠꓬꓲ ꓮꓽ ꓟ ꓚꓲꓸ ꓛꓬ ꓮꓽ ꓟ ꓠꓲꓹ ꓟ ꓠꓯꓸꓼ ꓗꓪ ꓟꓲ ꓢꓲ ꓪꓴ-ꓢ ꓟꓽ ꓠꓲꓹ ꓒꓴˍ ꓡꓳ ꓫꓬꓼ ꓙꓵꓻ ꓔꓯ ꓠꓲꓹ ꓟ ꓡꓶꓸ ꓢꓲ ꓣꓳ ꓤ ꓪ ꓡꓰ ꓝꓲ ꓡꓯ꓿ ꓔꓲ ꓗꓪ ꓚꓳ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓐꓹ ꓐ ꓪꓴ-ꓢꓺꓳ꓾ ꓠꓴ ꓔꓯ ꓮꓽ ꓘꓶꓸ ꓫꓸ ꓟ ꓐꓯ ꓖꓴ ꓟꓽ ꓓ꓿ ꓒꓲ-ꓡ ꓟꓲꓽ ꓙꓬ ꓗꓪ ꓠꓴ ꓠꓽ ꓥꓪ ꓠꓴꓽ ꓝꓴꓲ ꓟꓯꓻ ꓙˍ ꓟ ꓐꓰ ꓥꓪ ꓠꓴꓽ ꓬꓲ ꓛꓲ ꓠꓻ ꓜꓲꓽ ꓫꓸ ꓙꓵ ꓗꓷ ꓟ ꓠꓬ ꓡ ꓛꓱ ꓕꓱ ꓟꓽ ꓠ ꓣꓱ ꓫꓵꓽ ꓥꓳ꓿ ꓠꓲꓹ ꓟ ꓶꓻ ꓡꓰ ꓟꓯꓻ ꓟ ꓟꓲ ꓐꓯ ꓟꓽ ꓠ ꓡꓰ ꓪ꓿ ꓖꓳ ꓡꓱ ꓠꓬꓲ ꓐꓹ ꓐꓳ꓾ ꓠꓴ ꓔꓯ ꓮꓽ ꓘꓶꓻ ꓫꓸ ꓟꓴ꓿ ꓠꓴ ꓪꓴꓸ ꓟꓶ ꓗꓪ ꓟ ꓜꓽ ꓔꓲ ꓬꓰ-ꓢꓴ ꓖꓳ ꓡ ꓖꓳ ꓕꓽ ꓗꓪ ꓥꓪ ꓠꓴꓽ ꓐꓱ ꓶ ꓫꓵꓽ ꓧꓳꓹ ꓗꓷ ꓟ ꓑꓶꓸ ꓓꓴ ꓪꓴꓸ ꓟ ꓔꓯ ꓚꓲꓸ ꓟꓶ ꓠꓹ ꓟ ꓓꓵꓽ ꓙꓽ ꓛꓲ ꓡ ꓠꓹ ꓟ꓾ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓰ ꓠꓴ ꓠꓲ ꓐꓯ ꓔꓲ ꓬꓰ ꓟ ꓐꓰ ꓕꓲ ꓡꓰ ꓟꓲꓽ ꓙ ꓢꓴ ꓡꓯꓼ ꓒꓯꓹ ꓗꓪ ꓔꓯꓹ ꓔ ꓟ ꓘꓶꓽ ꓫꓵꓼ ꓑ ꓑ ꓐꓰ ꓡꓴ ꓘꓶꓸ ꓕꓱ ꓟ ꓥ ꓟꓲ ꓠꓴ ꓥꓪ ꓠꓴꓽ ꓐꓱ ꓶ ꓮ ꓡꓲ ꓛꓲ ꓟꓲꓽ ꓬꓲꓻ ꓗꓷ ꓟ ꓐꓰ ꓮ ꓡꓲ ꓛꓲ ꓫꓸ ꓙꓵ ꓜꓲꓽ ꓗꓷ ꓟ ꓐꓰ ꓮ ꓠꓬ ꓛꓲ ꓠꓵ ꓠꓲꓹ ꓪꓴꓽˍ ꓟ ꓔꓯ ꓓꓵꓽ ꓙꓽ ꓢꓲ ꓣꓳ ꓤ ꓢꓴ ꓒꓬꓱꓼ ꓡ ꓝꓲ ꓡꓯ꓿ ꓐꓹ ꓐꓳ꓾ ꓥꓪ ꓠꓴꓽ ꓟꓲ ꓠꓯ ꓞꓳ ꓤ ꓕꓲ ꓧꓶꓽ ꓡꓶꓽ ꓧꓶꓽ ꓐꓯ ꓚꓬꓹ ꓠ ꓚꓬꓹ ꓟꓽ ꓠ ꓛꓬꓻ ꓗꓷ ꓥꓳꓽ ꓗꓷ ꓟ ꓐꓯ ꓖꓴ ꓟꓽ ꓓ꓿ ꓠꓴ ꓟꓽ ꓠꓲꓹ ꓒꓴˍ ꓡꓳ ꓫꓵꓽ ꓮ ꓡꓲ ꓠꓽ ꓮ ꓡꓲ ꓫꓵꓽ ꓮꓽ ꓙꓵ ꓔꓯˍ ꓟꓲ ꓡꓯꓼ ꓫꓵ ꓟꓲ ꓓꓳ ꓩꓴ ꓡ ꓢꓲ ꓠꓲ ꓐꓹ ꓐꓳ ꓠꓴ ꓠꓲ ꓖꓼ ꓖꓶ ꓡꓯ꓿ ꓮꓽ ꓟ ꓠꓲꓹ ꓟ ꓗꓪ ꓮꓽ ꓟ ꓛꓬ ꓖꓴ ꓣꓱꓸ ꓔꓬ ꓢꓴ ꓔꓯ ꓥ ꓟꓲ ꓐꓹ ꓐꓳ ꓠꓴ ꓠꓲ ꓘꓳ ꓣꓴ ꓢꓲ ꓠꓬꓲ ꓮꓽ ꓙꓵ ꓠꓴ ꓔꓯ ꓡꓰ ꓪꓽ ꓜꓲ ꓠꓲꓹ ꓠꓵ ꓢꓲ ꓘꓶꓽ ꓫꓵꓽ ꓕꓱ ꓟ ꓘꓳ ꓣꓴ ꓐ ꓡ ꓝꓲ꓿ ꓑꓹ ꓑꓹ ꓠꓬ ꓠꓴ ꓖꓳ ꓓꓱ ꓥꓪ ꓠꓴꓽ ꓐꓱ ꓶ ꓫꓸ ꓙꓵ ꓗꓷ ꓟ ꓐꓰ ꓡꓴ ꓗꓶꓸ ꓠꓬ ꓠꓴ ꓢꓯꓼ ꓟꓬ ꓥꓪ ꓠꓴꓽ ꓐꓱ ꓶ ꓖꓶ ꓗꓷ ꓟ ꓔꓯ ꓚꓵꓸ ꓟꓶ ꓠꓹ ꓟ ꓔꓯ ꓐꓬꓱꓽ ꓗꓪ ꓐꓰ ꓔꓯ ꓔ ꓟ ꓐꓰ ꓕꓲ ꓡꓰ ꓠꓲꓹ ꓟ ꓠꓯꓸꓼ ꓗꓪ ꓬꓲ ꓚꓵ ꓬꓲ ꓑꓰꓹ ꓓꓵꓽ ꓙꓽ ꓢꓲ ꓠꓲ ꓠꓴ ꓔꓯ ꓠꓲꓹ ꓠꓴ ꓟ ꓠꓲꓹ ꓟ ꓗꓪ ꓐꓰ ꓣꓳ ꓤ ꓢꓴ ꓒꓬꓱꓼ ꓡ ꓝꓲ ꓡꓯ ꓐꓰ ꓘꓶꓽ ꓫꓵꓽ ꓑꓶ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿